ꓟ-ꓕꓲ 17 ꓕꓱ꓿ ꓛꓳꓼ ꓠꓬꓲ ꓗꓳꓸ ꓗꓷ ꓠꓬ ꓬꓰ-ꓢꓴ ꓠꓽ ꓒꓲ-ꓕꓱˍ ꓐꓰ ꓬ-ꓗꓴˍ ꓐꓰ ꓬ-ꓗꓴ ꓬꓲ ꓠꓬꓲ ꓤ ꓬꓳ-ꓦ ꓔꓯˍ ꓡꓰꓽ ꓧꓳꓽ ꓔ ꓢꓲ ꓟꓴˍ ꓟ ꓪꓽ ꓚꓲ ꓕꓲ ꓚꓲ ꓗꓪ ꓓꓯ ꓙꓰˍ ꓡꓳ꓿ ꓖꓳ ꓗꓪ ꓬꓰ-ꓢꓴ ꓠꓬ ꓬꓲ ꓪꓽ ꓟꓳꓻ ꓟꓳˍ ꓡꓰꓽ ꓬꓲ ꓒꓬꓱꓽ ꓑꓶꓸ ꓡꓰ ꓢꓲ ꓬꓲ ꓒꓬꓱꓽ ꓟꓬ ꓠꓬ ꓟꓲꓽ ꓟꓲˍ ꓡꓰ ꓐꓰ ꓣꓳ ꓡ ꓡꓳ꓿ ꓬꓲ ꓐꓵ ꓞꓶꓽˍ ꓟꓲ ꓠꓬꓲ ꓟꓳꓻ ꓓꓴˍ ꓡꓰ ꓐꓰ ꓒꓴ ꓛ ꓛ ꓗꓷ ꓡꓰꓳ꓿ ꓖꓳ ꓕꓯ ꓟꓳ-ꓫꓲˍ ꓐꓰ ꓬꓲ-ꓡꓲ-ꓬ ꓟꓲ ꓡ ꓢꓲ ꓬꓰ-ꓢꓴˍ ꓐꓰ ꓫꓸ ꓕꓱ ꓡꓯꓽ ꓘꓳ ꓔꓬ ꓟ ꓔꓯ ꓛꓳꓽ ꓒꓯꓹ ꓖꓳ ꓢ ꓣꓳ ꓟꓳˍ ꓡꓳ꓿ ꓒꓲ-ꓕꓱ ꓡꓰ ꓬꓰ-ꓢꓴ ꓔꓯ ꓢꓲ ꓒꓽꓳ꓾ ꓕꓱ ꓗꓪ ꓙꓰˍ ꓠꓬ ꓣꓳꓽ ꓐꓱ ꓶ ꓙꓰˍ ꓡꓳ꓿ ꓠꓴ ꓠꓲꓹ ꓫꓵˍ ꓠꓬ ꓥꓪ ꓡꓰ ꓕꓱ ꓗꓪ ꓦꓲ ꓐꓱ ꓢ ꓟ ꓫꓬꓹ ꓥꓳ꓿ ꓠꓴ ꓐꓱ ꓶ ꓕꓲ ꓟ꓾ ꓟꓳ-ꓫꓲ ꓐꓱ ꓶ ꓕꓲ ꓟ꓾ ꓬꓲ-ꓡꓲ-ꓬ ꓐꓱ ꓶ ꓕꓲ ꓟ ꓫꓬꓹ ꓥꓳ ꓐꓯˍ ꓡꓳ꓿ ꓒꓲ-ꓕꓱ ꓖꓳ ꓡꓱ ꓐꓯ ꓔꓬ ꓢꓰꓽ ꓕꓯ ꓐꓱꓼ ꓡꓱꓼ ꓟ ꓟꓴ ꓗꓴꓸ ꓕꓲ ꓘꓴꓸ ꓡꓰ ꓬꓲ ꓪꓽ ꓔꓯ ꓛꓸ ꓡꓰ ꓢꓲ ꓟꓴ ꓗꓴꓸ ꓠꓯꓸꓼ ꓗꓪ ꓐꓰ ꓢꓯꓼ ꓕꓲ ꓟ ꓓꓳ ꓡ ꓢꓲ ꓠꓬꓲ ꓕꓱ ꓟ ꓠꓬ ꓥꓪ ꓠꓲꓹ ꓠꓵˍ ꓟ ꓐꓰ ꓥꓪ ꓠꓲꓹ ꓒꓴˍ ꓟ ꓮ ꓐꓲ ꓥ ꓡꓳ꓿ ꓠꓴ ꓪꓽ ꓬꓲ ꓔꓯ ꓠ ꓠꓹ ꓐꓯˍ ꓡꓳ꓿ ꓢꓯꓼ ꓕꓱ ꓟ ꓔꓯ ꓛꓳꓽ ꓒꓯꓹ ꓐꓴ ꓑ ꓙꓽ ꓗꓷ ꓠꓬ ꓜꓳꓺ ꓠꓬꓲ ꓛꓱꓽ ꓠꓬꓲ ꓟꓲ ꓛꓬ ꓗꓪ ꓟꓳꓼ ꓡꓰˍ ꓡꓳ꓿ ꓖꓳ ꓕꓯ ꓬꓰ-ꓢꓴ ꓡ ꓢꓲ ꓬꓲ ꓪꓽ ꓔꓯ ꓫꓱꓹ ꓢꓲ ꓠꓬꓲ ꓔꓴ ꓡꓯ ꓕꓽ ꓙꓳ ꓐꓯ ꓖꓶˍ ꓡꓳ꓿ ꓖꓳ ꓕꓯ ꓬꓲ ꓪꓽ ꓡꓳꓸ ꓠꓬꓲ ꓠꓬ ꓬꓰ-ꓢꓴ ꓬꓲ ꓕꓲ ꓣꓳ ꓔꓯˍ ꓡꓰꓽ ꓟꓽ ꓥ ꓠꓬ ꓠꓱꓸ ꓐꓯꓼ ꓮꓽ ꓟ ꓔꓯˍ ꓟꓲ ꓟꓽ ꓟꓳꓻ꓿ ꓪꓽ ꓚꓲ ꓗꓪ ꓐꓰ ꓬꓲ ꓪꓽ ꓬꓯꓼ ꓡ ꓔꓬ ꓕꓯ ꓬꓰ-ꓢꓴ ꓠꓬ ꓬꓲ ꓪꓽ ꓔꓯ ꓡ ꓞꓳ ꓮ ꓐꓲ ꓫꓵꓻ ꓢꓲ ꓟꓽ ꓢꓯꓸ ꓬꓲꓼ ꓡ ꓕ ꓑꓳꓸ ꓠꓴ ꓪꓽ ꓡꓳꓸ ꓟꓳꓻˍ ꓟ ꓮꓽ ꓟ ꓔꓯˍ ꓟꓲ ꓕꓽ ꓐꓯ ꓖꓶ ꓐꓰ ꓕꓵꓼ ꓪꓽ ꓖꓶˍ ꓡꓳ꓿ ꓬꓲ ꓛꓳꓽ ꓒꓯꓹ ꓐꓴ ꓡꓰ ꓬꓲ ꓔꓯ ꓙꓱꓽ ꓗ ꓟꓸ ꓒ ꓐꓴ ꓠꓬ ꓮꓸ ꓫꓵ ꓪꓴꓸ ꓠꓬꓲ ꓬꓲ-ꓡꓲ-ꓬ ꓧꓶꓸ ꓕꓯ ꓡ ꓠ ꓗꓹ ꓡꓳ ꓐꓯˍ ꓡ ꓐꓰ ꓠ ꓠꓬꓲˍ ꓕꓯ ꓬꓰ-ꓢꓴ ꓡꓰ ꓒꓳꓹ ꓖꓶ ꓢꓲ ꓬꓲ-ꓡꓲ-ꓬ ꓠꓽ ꓚꓵ ꓚꓵ ꓡ ꓢꓲ ꓮꓽ ꓙꓵ ꓡꓱꓸꓼ ꓫꓬꓹ ꓔꓶ ꓖꓶˍ ꓥꓳ꓿ ꓠꓴ ꓪꓽ ꓔꓯ ꓥꓪ ꓐꓯ ꓖꓶˍ ꓠꓬꓲ ꓬꓲ-ꓡꓲ-ꓬ ꓠꓬ ꓡ ꓗꓷꓳ꓿ ꓖꓳ ꓡꓱ ꓥ ꓟꓲ ꓬꓲ ꓪꓽ ꓠꓽ ꓬꓲ ꓔꓯ ꓟꓽ ꓢꓷꓸ꓿ ꓬꓲ ꓪꓽ ꓬꓲ ꓔꓯ ꓮ ꓡꓲ ꓬꓰ ꓠꓲꓹ ꓫꓵˍ ꓠꓬ ꓖꓳ ꓡꓱ ꓬꓰ ꓖꓶ ꓗꓷꓳ꓿ ꓖꓳ ꓟ ꓡꓰ ꓐꓰ ꓡ ꓞꓳ ꓮ ꓐꓲˍ ꓟꓲ ꓬꓲ ꓪꓽ ꓡꓯꓼ ꓒꓯꓹ ꓗꓪ ꓫꓸ ꓙꓵ ꓠ ꓗꓷ ꓡꓰˍ ꓥꓳ ꓐꓯˍ ꓡꓳ꓿ ꓖꓳ ꓕꓯ ꓬꓰ-ꓢꓴ ꓠꓽ ꓖꓳ ꓓꓱ ꓔꓲꓹ ꓢꓴ ꓬꓳ-ꓦ ꓔꓯ ꓖꓳ ꓢꓲ ꓐꓯ ꓔꓬ ꓟ ꓔꓯ ꓛꓳꓽ ꓒꓯꓹ ꓐꓴ ꓙꓽ ꓜꓲꓼ ꓡꓰˍ ꓡꓳ꓿ ꓞꓳ ꓜꓴꓻ ꓔꓬ ꓗꓪ ꓬꓲ ꓪꓽ ꓛꓲ ꓬꓰ ꓠꓬ ꓡ ꓞꓳ ꓕꓲ ꓣꓳ ꓬꓰ-ꓢꓴ ꓔꓯ ꓡ ꓢꓲ ꓬꓲ ꓟꓲꓽ ꓕꓯ ꓗꓪ ꓛꓲ ꓝꓲꓸ ꓖꓶ ꓢꓲ ꓠꓬꓲ ꓢꓲ ꓒꓽꓳ꓾ ꓥꓪ ꓐꓲ ꓔꓯ ꓫꓱꓸ ꓤ ꓙꓽ ꓡꓯ꓿ ꓬꓲ ꓠꓬ ꓛꓲ ꓠ ꓠꓹ ꓠꓬꓲ ꓮꓽ ꓘꓶꓸ ꓫꓸ ꓙꓵ ꓔꓬ ꓡꓳ꓿ ꓬꓲ ꓠꓽ ꓮꓸ ꓔꓳꓸ ꓗꓪˍ ꓟꓲ ꓬꓲꓻ ꓙꓬ ꓗꓪˍ ꓟꓲ ꓮ ꓕꓯꓽ ꓟꓶꓽ ꓕꓯ ꓓꓳꓽ ꓡꓰˍ ꓡꓳ꓿ ꓥꓪ ꓡꓰ ꓬꓲ ꓔꓯ ꓠꓴ ꓛꓳꓽ ꓒꓯꓹ ꓐꓴ ꓔꓬ ꓗꓪ ꓧꓳꓽ ꓔꓬ ꓡ ꓥ ꓟꓲ ꓬꓲ ꓪꓽ ꓠꓬ ꓬꓲ ꓔꓯ ꓫꓬꓹ ꓓꓻ ꓡꓰ ꓟꓽ ꓐ ꓡ ꓐꓷ ꓐꓯˍ ꓡꓳ꓿ ꓬꓰ-ꓢꓴ ꓡꓰ ꓒꓳꓹ ꓖꓶ ꓢꓲ꓾ ꓙꓵꓻ ꓠꓲꓹ ꓟꓽ ꓙꓳ ꓟ ꓐꓰ ꓓꓵꓽ ꓙꓽ ꓧꓶꓸ ꓙꓰ ꓟ ꓕꓲ ꓜꓶ ꓢꓴ꓾ ꓠꓴ ꓪꓽ ꓐꓰ ꓥꓪ ꓮ ꓡꓲ ꓟꓶ ꓛꓲ ꓔꓬ ꓠꓯꓹ ꓡ꓿ ꓠꓴ ꓪꓽ ꓔꓯ ꓥꓪ ꓮ ꓡꓲ ꓟꓶ ꓛꓲ ꓜꓲꓽ ꓖꓶ ꓠꓯꓹ ꓡ꓿ ꓠꓴ ꓤ ꓔꓯ ꓕ ꓥꓪ ꓔꓬ ꓗꓪ ꓧꓳꓽ ꓔꓯꓹ ꓡꓯ ꓐꓯ ꓖꓶˍ ꓡꓳ꓿ ꓖꓳ ꓕꓯ ꓬꓰ-ꓢꓴ ꓡꓰ ꓠꓲꓽ ꓔꓯ ꓕꓼ ꓗꓷ ꓠꓬ ꓠꓲꓽ ꓠꓽ ꓬꓲ ꓔꓯ ꓐꓰ ꓓꓳ ꓡ ꓢꓲ ꓖꓳ ꓕꓲ ꓑꓹ ꓗꓪ ꓐꓰ ꓤ ꓠꓱ ꓤ ꓠꓽ ꓓꓻ ꓡꓰꓳ꓿ ꓬꓲ ꓛꓳꓽ ꓒꓯꓹ ꓐꓴ ꓠꓬ ꓘꓳ ꓫꓱ ꓫꓱˍ ꓗꓪ ꓬꓰ-ꓢꓴ ꓔꓯ ꓡ ꓢꓲ꓾ ꓥꓪ ꓠꓴꓽ ꓠꓬ ꓮ ꓡꓲ ꓗꓹ ꓠꓬꓲ ꓠꓲꓽ ꓔꓯ ꓖꓼ ꓓꓳ ꓗꓷ ꓟꓽ ꓐ ꓡ ꓡ ꓐꓰ ꓠ ꓠꓬꓲˍ ꓡꓳ꓿ ꓬꓰ-ꓢꓴ ꓡꓰ ꓬꓲ ꓪꓽ ꓔꓯ꓾ ꓠꓴ ꓪꓽ ꓙꓵꓻ ꓠꓲꓹ ꓣꓳˍ ꓠꓬꓲ ꓥ ꓡꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓠꓴ ꓪꓽ ꓙꓵꓻ ꓠꓲꓹ ꓠꓬ ꓪꓴꓽ ꓒꓲ ꓫꓵꓸ ꓕꓲ ꓢꓶꓽ ꓪꓴꓻ ꓛꓲ ꓤ ꓡꓰ ꓙꓳˍ ꓟꓲ ꓪꓽ ꓚꓲ ꓕꓱ ꓕꓲ ꓚꓲ ꓔꓯ ꓖꓳ ꓗꓪ ꓙꓲꓻ ꓙꓰ ꓐꓯˍ ꓠꓬ ꓙꓲꓻ ꓙꓰˍ ꓥꓳ꓿ ꓖꓳ ꓡꓱ ꓠꓬ ꓠꓴ ꓪꓽ ꓬꓰ ꓟꓽ ꓐ ꓡ ꓟ ꓕꓲ ꓫꓵꓽˍ ꓟꓲ ꓟꓽ ꓙꓳ꓿ ꓕꓱ ꓡꓱ ꓫꓵꓽ ꓦ ꓠꓽ ꓜꓽ ꓓꓴ ꓚꓲꓸ ꓢꓲ ꓪꓽ ꓘꓴˍ ꓟ ꓗꓪ ꓐꓰ ꓟꓽ ꓥ ꓠꓬ ꓟꓽ ꓓꓳ ꓙꓰ ꓐꓯˍ ꓡꓳ꓿ ꓬꓲ ꓪꓽ ꓖ-ꓡꓲ-ꓡꓲ ꓗꓪ ꓔꓬ ꓢꓰꓽ ꓕꓯ ꓬꓰ-ꓢꓴ ꓠꓬ ꓬꓲ ꓪꓽ ꓔꓯ꓾ ꓡ ꓞꓳ ꓮ ꓐꓲ ꓔꓯ ꓠꓽ ꓞꓳ ꓤ ꓡꓯꓼ ꓒꓯꓹ ꓗꓪ ꓡꓯꓼ ꓙꓱ ꓗꓷˍ ꓥꓳ꓿ ꓬꓲ ꓪꓽ ꓡꓰ ꓬꓲ ꓔꓯ ꓢꓰꓼ ꓗꓷ ꓢꓲ ꓢ ꓠꓬꓲ ꓕꓲ ꓠꓬꓲ ꓗꓪ ꓠꓬ ꓬꓲ ꓢꓯꓸ ꯌꓲꓽ ꓡ ꓥꓳ ꓐꓯ ꓠꓬꓲ ꓛꓳꓽ ꓒꓯꓹ ꓐꓴ ꓠꓲꓹ ꓟ ꓮꓽ ꓘꓶꓸ ꓫꓸ ꓡꓳ꓿ ꓬꓲ ꓪꓽ ꓘꓹ-ꓒꓱ-ꓠꓴ ꓡꓳ ꓒꓱ ꓗꓪ ꓛꓲ ꓬꓰ ꓕꓯ ꓢꓲꓽ ꓫꓬ ꓦꓲ ꓐꓱ ꓶ ꓝꓲꓸ ꓒꓴ ꓖꓼ ꓢꓴ ꓠꓬ ꓒꓲ-ꓕꓱ ꓔꓯ ꓡ ꓢꓲ꓾ ꓠꓴ ꓪꓽ ꓟꓸ ꓒ ꓠꓬ ꓢꓲꓽ ꓫꓬ ꓦꓲ ꓐꓱ ꓶ ꓝꓲꓸ ꓒꓴ ꓟꓽ ꓓꓳ ꓡ ꓐꓯˍ ꓡꓳ꓿ ꓒꓲ-ꓕꓱ ꓡꓰ꓾ ꓓꓳꓻˍ ꓡꓳ ꓐꓯ ꓖꓶ ꓢꓲ ꓬꓲ ꓦꓲ ꓗꓪ ꓓꓵꓽ ꓡꓰ ꓠꓬ ꓬꓰ-ꓢꓴ ꓧꓶꓸ ꓕꓯ ꓬꓲ ꓔꓯ꓾ ꓢꓲ-ꓟꓴ꓾ ꓠꓴ ꓮ ꓡꓲ ꓓꓵꓽ ꓙˍ ꓡ꓿ ꓟꓲ ꓠꓯ ꓗꓪ ꓟ ꓪ ꓔꓲ ꓠꓬ ꓝꓲꓸ ꓒꓴˍ ꓐꓰ ꓟꓵꓽ ꓒꓵꓽ ꓠꓬ ꓮꓽ ꓟ ꓔꓯ ꓧꓪꓸ ꓡ꓿ ꓚꓲꓸ ꓛꓬ ꓤ ꓠꓱ ꓔꓯ ꓧꓪꓸ ꓡ꓿ ꓥ ꓠꓬ ꓠꓱꓸ ꓐꓯꓼ ꓢꓴ ꓔꓯ ꓧꓪꓸ ꓡ ꓐꓯˍ ꓡꓳ꓿ ꓒꓲ-ꓕꓱ ꓡꓰ꓾ ꓠꓱꓸ ꓐꓯꓼ ꓢꓴ ꓔꓯ ꓧꓪꓸ ꓡꓳ ꓐꓯˍ ꓕꓯ ꓬꓰ-ꓢꓴ ꓡꓰ ꓬꓲ ꓔꓯ꓾ ꓖꓳ ꓡꓱ ꓥ ꓠꓬ ꓤ ꓠꓱ ꓐꓴ ꓠꓽ ꓚꓳ ꓪꓴꓸ ꓥ ꓠꓬꓲ ꓝꓲꓸ ꓒꓴ ꓐꓶꓻ ꓟꓽ ꓛꓲ ꓡꓳ ꓫꓵꓽ ꓥꓳ꓿ ꓖꓳ ꓡꓱ ꓥ ꓟꓲ ꓒꓴ ꓝꓲꓸ ꓢꓴ ꓐꓴ ꓟꓽ ꓓꓵꓽ ꓙꓽ ꓟꓬꓽ ꓡꓰ ꓠꓹ ꓟ ꓠꓴ ꓠꓬ ꓬꓲꓻ ꓡꓴꓽ ꓐꓱꓻ ꓗꓪ ꓥꓪꓸ ꓟꓬ ꓬꓰ ꓬꓲ ꓪꓴꓸ ꓟꓬ ꓟꓶˍ ꓟ ꓖꓳ ꓕꓲ ꓟ ꓣꓴ ꓢꓲ ꓬꓲ ꓟꓷꓽ ꓠꓷꓹ ꓦꓶꓹ ꓗꓷ ꓠꓬ ꓒꓴ ꓕꓲ ꓫꓱ ꓘꓶꓻ ꓡꓶ ꓧꓪ ꓟꓶˍ ꓥꓳ꓿ ꓖꓳ ꓟ ꓔꓯꓹ ꓡ ꓢꓲ ꓠꓴˍ ꓐꓰ ꓥꓪ ꓐꓱ ꓶ ꓢꓲꓽ ꓫꓬ ꓦꓲ ꓝꓲꓸ ꓒꓴ ꓬꓲ ꓪꓽ ꓔꓯ ꓖꓶ ꓐꓯ ꓖꓶˍ ꓡꓳ꓿ ꓕꓲ 18 ꓕꓱ꓿ ꓖꓳ ꓕꓲ ꓝꓲꓸ ꓗꓪ ꓛꓳꓽ ꓒꓯꓹ ꓐꓴ ꓠꓬ ꓬꓰ-ꓢꓴ ꓔꓯ ꓡ ꓢꓲ ꓟꓴꓽ ꓗꓪ ꓗꓴꓷꓼ ꓗꓪ ꓮꓸ ꓓꓲꓽ ꓪꓴꓽˍ ꓟ ꓮꓽ ꓟ ꓥ ꓡ ꓐꓰ ꓠ ꓠꓬꓲˍ ꓡꓳ꓿ ꓬꓰ-ꓢꓴ ꓠꓬ ꓤ ꓠꓱ ꓤ ꓕꓲ ꓣꓳ ꓔꓯ ꓘꓴꓻ ꓔꓯꓹ ꓡ ꓢꓲ ꓬꓲ ꓪꓽ ꓗꓳ ꓡꓳ ꓗꓪ ꓦꓰꓼ ꓞꓹ ꓝꓲ ꓢꓲ ꓠꓬꓲ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓮ ꓡꓲ ꓥ ꓟꓲ ꓟꓴꓽ ꓗꓪ ꓗꓴꓷꓼ ꓗꓪ ꓠꓴ ꓪꓽ ꓓꓵꓽ ꓡꓰ ꓟꓽ ꓓ꓿ ꓖꓳ ꓡꓱ ꓠꓬꓲ ꓮꓽ ꓟ ꓥ ꓟꓲ ꓤ ꓠꓱ ꓤ ꓕꓱ ꓟ ꓡꓰ ꓐꓰ ꓚꓲꓸ ꓛꓬ ꓔꓯ ꓵ ꓡꓰ ꓝꓲ ꓢꓴ ꓠꓬ ꓟꓴꓽ ꓗꓪ ꓗꓴꓷꓼ ꓗꓪ ꓮꓸ ꓓꓲꓽ ꓪꓴꓽˍ ꓟ ꓒꓬꓱꓼ ꓡ ꓥꓳ꓿ ꓮꓽ ꓟˍ ꓟꓲ ꓥꓪ ꓟꓬꓱꓺ ꓗꓪ ꓐꓰ ꓕꓱ ꓡꓱ ꓫꓵꓽ ꓤ ꓠꓱ ꓤ ꓕꓲ ꓣꓳ ꓔꓯ ꓘꓳꓻ ꓣꓴˍ ꓠꓬ ꓥꓪ ꓔꓯ ꓘꓳꓻ ꓣꓴˍ ꓟ ꓥ ꓡꓳ꓿ ꓮꓽ ꓟˍ ꓟꓲ ꓥꓪ ꓔꓯ ꓙꓲˍ ꓟ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲˍ ꓠꓬ ꓬꓲ ꓗꓶꓸ ꓝꓲꓸ ꓗꓪ ꓡꓳ ꓙꓱ ꓓꓽ ꓟ ꓞꓳꓹ ꓔ ꓢꓲ ꓠꓯꓸˍ ꓟ ꓬꓲꓻ ꓡꓴꓽ ꓐꓱ ꓗꓪ ꓔꓲꓹ ꓫꓵ ꓝꓲˍ ꓟ ꓠꓬ ꓬꓲ ꓐꓱ ꓶ ꓟꓬꓽ ꓠꓬꓲ ꓙꓲˍ ꓡꓳ꓿ ꓞꓳ ꓤ ꓔꓯ ꓡꓱꓸ ꓙꓰ ꓝꓲˍ ꓟ ꓟꓲ ꓠꓯ ꓕꓱ ꓟ ꓠꓽ ꓫꓸ ꓙꓵˍ ꓥꓳ꓿ ꓮ ꓡꓲꓳ ꓐꓯ ꓠꓬ ꓡꓱꓸ ꓙꓰˍ ꓟ ꓬꓲ ꓑꓶꓸ ꓠꓽ ꓟꓽ ꓙꓳ ꓟꓽ ꓗꓷ ꓡꓰ꓿ ꓖꓳ ꓡꓱ ꓥ ꓟꓲ ꓢꓴ ꓔꓯ ꓡꓱꓸ ꓙꓰ ꓝꓲ ꓢꓴ ꓖꓳ ꓕꓲ ꓣꓳ ꓠꓽ ꓟꓬꓽ ꓠꓬꓲ ꓫꓸ ꓙꓵˍ ꓥꓳ꓿ ꓠꓴ ꓡꓯꓼ ꓒꓯꓹ ꓥ ꓠꓬ ꓛꓲ ꓒꓯꓹ ꓡꓰ ꓠꓴ ꓔꓯ ꓡꓱꓸ ꓙꓰ ꓝꓲˍ ꓠꓬ ꓓꓶ ꓡꓳ ꓗꓷ꓿ ꓢꓯꓼ ꓟꓬ ꓗꓪ ꓡꓯꓼ ꓓꓴꓽ ꓓꓴꓽ ꓟꓴ ꓥ ꓠꓬ ꓛꓲ ꓓꓴꓽ ꓓꓴꓽ ꓟꓴ ꓓꓵꓽ ꓡꓰˍ ꓟ ꓠꓽ ꓠꓴ ꓡꓯꓼ ꓒꓯꓹ ꓠꓬꓲꓽ ꓐꓽ ꓡꓱꓸꓼ ꓥ ꓠꓬ ꓛꓲ ꓒꓯꓹ ꓠꓬꓲꓽ ꓐꓽ ꓡꓱꓸꓼ ꓠꓳꓽ ꓞꓹ ꓢꓲ ꓕꓲ ꓞꓲꓼ ꓕꓲ ꓑ ꓟ ꓮꓸ ꓔꓳꓸ ꓗꓪ ꓡꓳ ꓧꓳꓽ ꓗꓷˍ ꓟ ꓢꓶꓸ ꓟꓽ ꓞꓲ ꓙꓲˍ ꓡꓳ꓿ ꓠꓴ ꓟꓬ ꓢꓶꓽ ꓕꓲ ꓐꓽ ꓡꓰ ꓠꓴ ꓔꓯ ꓡꓱꓸ ꓗꓷ ꓝꓲˍ ꓠꓬ ꓗꓳꓸ ꓡꓳ ꓗꓷ꓿ ꓮ ꓡꓲꓳ ꓐꓯ ꓠꓬ ꓠꓴ ꓟꓬ ꓔꓲꓸ ꓔꓲꓸ ꓟꓴ ꓢꓯꓼ ꓟꓬ ꓗꓪ ꓓꓵꓽ ꓡꓰˍ ꓟ ꓠꓽ ꓟꓬ ꓢꓶꓽ ꓠꓬꓲꓽ ꓐꓽ ꓡꓱꓸꓼ ꓠꓳꓽ ꓞꓹ ꓢꓲ ꓛꓬꓼ ꓟꓵꓽ ꓮꓸ ꓔꓳꓸ ꓗꓪ ꓡꓳ ꓧꓳꓽ ꓗꓷˍ ꓟ ꓢꓶꓸ ꓟꓽ ꓞꓲ ꓙꓲˍ ꓡꓳ꓿ ꓤ ꓟꓳ ꓤ ꓠꓱ ꓤ ꓕꓱ ꓟꓬ ꓗꓪ ꓟ ꓕꓲ ꓣꓳ ꓔꓯ ꓠꓴ ꓪꓽ ꓟꓳꓻ ꓟꓽ ꓟꓵ ꓕꓽ ꓬꓰ꓿ ꓠꓴ ꓪꓽ ꓔꓯ ꓥꓪ ꓐꓯ ꓖꓶˍ ꓠꓬꓲ ꓟꓴꓽ ꓗꓪ ꓕꓯꓽ ꓢꓲ ꓗꓪ ꓔꓬ ꓟ ꓬꓲ ꓪꓽ ꓝꓲ ꓓꓴ ꓠꓬ ꓮ ꓕꓯꓽˍ ꓟꓲ ꓟꓴꓽ ꓗꓪ ꓗꓪ ꓔꓬ ꓟ ꓥꓪ ꓐꓹ ꓐ ꓬꓲ ꓒꓬꓱꓽ ꓔꓯ ꓟꓳꓻˍ ꓡꓳ꓿ ꓮ ꓡꓲꓳ ꓐꓯ ꓠꓬ ꓡ ꓞꓳ ꓮꓸ ꓐꓲ ꓠꓽ ꓒꓲꓼ ꓬꓰˍ ꓟ ꓡ ꓞꓳ ꓔꓯ ꓚꓬꓴ ꓐꓰ ꓡꓻˍ ꓟ ꓥ ꓡꓳ꓿ ꓠꓴ ꓪꓽ ꓮ ꓡꓲ ꓓꓵꓽ ꓙꓽˍ ꓡ꓿ ꓡ ꓞꓳ ꓕꓲ ꓣꓳ ꓠꓬ ꓮ ꓣꓳ 100 ꓙꓳ ꓢꓲ ꓕꓲ ꓟ ꓪꓴꓸ ꓙꓰ ꓠꓬ ꓬꓲ ꓠꓬ 99 ꓟ ꓔꓯ ꓪꓽ ꓚꓲ ꓗꓪ ꓗꓶ ꓔ ꓬꓰ ꓢꓲ ꓒꓲꓼ ꓬꓰ ꓟ ꓖꓳ ꓕꓲ ꓟ ꓔꓯ ꓧꓪ ꓙꓰˍ ꓡꓳ ꓟꓽ ꓥ ꓡ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓧꓪ ꓟꓶ ꓗꓷ ꓐꓷˍ ꓠꓬ ꓬꓲ ꓠꓽ ꓮ ꓣꓳ ꓕꓱ ꓕꓲ ꓟ ꓑꓶꓸ ꓓꓴ ꓗꓹ ꓛꓲˍ ꓟ ꓠꓬ ꓟꓽ ꓪꓴꓸ ꓙꓰ ꓟ ꓖꓳ 99 ꓟ ꓑꓶꓸ ꓓꓴ ꓗꓹ ꓛꓲˍ ꓟ ꓢꓶꓸ ꓟꓽ ꓞꓲ ꓗꓹ ꓛꓲˍ ꓥꓳ꓿ ꓖꓳ ꓟ ꓡꓰ ꓐꓰ ꓤ ꓠꓱ ꓤ ꓕꓱ ꓟꓬ ꓗꓪ ꓟ ꓕꓲ ꓣꓳ ꓬꓲ ꓢꓯꓼ ꓟꓬ ꓒꓲꓼ ꓬꓰ ꓠꓹ ꓟ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓲꓹ ꓡꓶꓽ ꓟꓽ ꓥ꓿ ꓠꓴ ꓬꓲꓼ ꓠꓴ ꓠꓬꓲ ꓕꓲ ꓣꓳ ꓡꓰ ꓠꓴ ꓔꓯ ꓛꓬꓻ ꓡ ꓠꓬ ꓠꓴ ꓙꓰ ꓢꓲ ꓠꓴ ꓪꓽ ꓠꓬꓲꓽ ꓣꓳ ꓔꓱꓸꓼ ꓔꓬ ꓗꓪ ꓬꓲ ꓝꓴꓲ ꓖꓴ ꓟꓳꓸ ꓖꓶ꓿ ꓬꓲ ꓠꓴ ꓔꓯ ꓠ ꓠꓹ ꓕꓯ ꓠꓽ ꓠꓴ ꓬꓲꓼ ꓠꓴ ꓠꓬꓲ ꓔꓯ ꓠꓴ ꓘꓶꓸ ꓟꓶˍ ꓟ ꓥ ꓡꓳ꓿ ꓬꓲ ꓟꓽ ꓠ ꓡꓳꓹ ꓕꓯ ꓠꓽ ꓢꓷꓸ ꓙ ꓟꓶ ꓙ ꓢꓴ ꓠꓬꓲꓽ ꓢ ꓣꓳ ꓐꓯ ꓘꓶꓽ ꓗꓪ ꓐꓰ ꓮ ꓡꓲ ꓕꓲ ꓘꓶꓽˍ ꓟꓲ ꓕꓶꓻ ꓡꓰ ꓝꓲ ꓠꓹ ꓟ ꓠꓴ ꓡꓰ ꓠꓱꓸ ꓐꓯꓼ ꓕꓲ ꓠꓬꓲꓽ ꓣꓳ ꓧꓳꓽ ꓙꓰ꓿ ꓬꓲ ꓪꓽ ꓘꓶꓸ ꓘꓶꓽ ꓔꓯˍ ꓟꓲ ꓟꓽ ꓘꓳ ꓣꓴ ꓠꓬ ꓘꓴ ꓜꓲ ꓞꓳ ꓔꓯ ꓐꓯ ꓖꓶ꓿ ꓘꓴ ꓜꓲ ꓞꓳ ꓐꓯ ꓘꓶꓽ ꓔꓯˍ ꓟꓲ ꓟꓽ ꓘꓳ ꓣꓴ ꓐꓷˍ ꓠꓬ ꓬꓲ ꓔꓯ ꓐꓶꓽ ꓞꓳˍ ꓐꓰ ꓝꓲꓸ ꓫꓬ ꓢꓴ ꓡꓰ ꓐꓰ ꓚꓬꓹ ꓗꓷ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓟꓲ ꓠꓯ ꓗꓪ ꓠꓴ ꓪꓽ ꓡꓰ ꓞꓳꓹ ꓔ ꓟ ꓠꓬ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓪꓽ ꓡꓰ ꓩꓴ ꓗꓷˍ ꓟ ꓔꓯ ꓠꓬ ꓟꓴꓽ ꓗꓪ ꓗꓪˍ ꓟꓲ ꓩꓴ ꓗꓷˍ ꓥꓳ꓿ ꓥꓪ ꓝꓮꓲ ꓠꓴ ꓪꓽ ꓔꓯ ꓐꓯ ꓖꓶˍ ꓠꓬꓲ꓾ ꓟꓲ ꓠꓯ ꓗꓪ ꓡꓽ ꓞꓳ ꓠꓬꓲꓽ ꓣꓳ ꓮꓸ ꓫꓵ ꓓꓰꓽˍ ꓟꓲ ꓠꓴ ꓪꓽ ꓕꓲ ꓠꓲꓹ ꓟ ꓡꓰ ꓥ ꓕꓯ ꓠꓽ ꓟꓴꓽ ꓗꓪ ꓗꓪ ꓟ ꓥꓪ ꓐꓹ ꓐ ꓡꓰ ꓠꓴ ꓪꓽ ꓐꓱ ꓶ ꓒꓬꓱꓼ ꓡ ꓝꓲˍ ꓥꓳ꓿ ꓮ ꓡꓲꓳ ꓐꓯ ꓠꓬ ꓮ ꓡꓲ ꓗꓪˍ ꓟꓲ ꓡꓽ ꓞꓳ ꓠꓬꓲꓽ ꓢ ꓣꓳ ꓥꓪ ꓟꓬꓱ ꓗꓪ ꓐꓰ ꓜꓲꓼ ꓡꓯꓽ ꓘꓳˍ ꓠꓬ ꓥꓪˍ ꓟꓲ ꓬꓲ ꓪꓽ ꓗꓳ ꓡꓳ ꓗꓪ ꓔꓬ ꓡꓳ ꓐꓯˍ ꓡꓳ꓿ ꓖꓳ ꓗꓸ ꓠꓯꓸ ꓒꓲ-ꓕꓱ ꓠꓬ ꓬꓲ ꓔꓯ ꓡ ꓢꓲ꓾ ꓢꓲ ꓒꓽꓳ꓾ ꓥꓪ ꓬꓲꓼ ꓥꓪ ꓠꓬꓲ ꓥꓪ ꓔꓯ ꓛꓬꓻ ꓡ ꓠꓬ ꓥꓪ ꓬꓲ ꓔꓯ ꓮ ꓟꓬ ꓧꓪꓹ ꓖꓽ ꓖꓶ ꓠꓯꓹ ꓡ꓿ ꓫꓵꓽ ꓧꓪꓹ ꓛꓲ ꓠꓬ ꓓꓻˍ ꓥꓳ ꓪ꓿ ꓐꓰ ꓠ ꓠꓬꓲˍ ꓡꓳ꓿ ꓬꓰ-ꓢꓴ ꓡꓰ ꓬꓲ ꓔꓯ꓾ ꓠꓴ ꓔꓯ ꓥꓪ ꓫꓵꓽ ꓧꓪꓹ ꓡꓰ ꓟꓽ ꓐꓯ꓿ ꓫꓵꓽ ꓧꓪꓹ ꓟ 70 ꓧꓪꓹˍ ꓟꓲ ꓖꓽ ꓖꓶ꓿ ꓮ ꓡꓲꓳ ꓐꓯ ꓠꓬ ꓟꓴꓽ ꓗꓪ ꓗꓴꓷꓼ ꓠꓽ ꓪ ꓔꓲ ꓕꓲ ꓣꓳ ꓬꓲ ꓚꓳ ꓑꓸ ꓐꓴˍ ꓐꓰ ꓶꓻ ꓡꓯꓼ ꓢꓪꓸ ꓠꓲꓹ ꓫꓵˍ ꓟ ꓡꓰ ꓐꓰ ꓗꓹ ꓡꓳ꓿ ꓬꓲ ꓢꓪꓸ ꓪꓴꓸ ꓔꓴˍ ꓕꓯ ꓬꓲ ꓔꓯ ꓒꓴ ꓕꓲ ꓟꓶꓽ ꓕꓽ ꓡꓰ ꓕꓷꓹ ꓐꓵˍ ꓟ ꓕꓲ ꓣꓳ ꓧꓳꓽ ꓔꓯꓹ ꓡ ꓡꓳ꓿ ꓬꓲ ꓠꓽ ꓮꓸ ꓫꓵ ꓐꓶꓻ ꓓꓴ ꓟꓽ ꓙꓳ ꓠꓬꓲ ꓪ ꓔꓲ ꓡꓰ ꓬꓲˍ ꓐꓰ ꓬꓲ ꓤ ꓟꓶ ꓤ ꓠꓱ ꓐꓰ ꓬꓲ ꓙꓳˍ ꓟ ꓮꓽ ꓙꓵ ꓪꓴꓽ ꓗꓷ ꓢꓲ ꓬꓲ ꓐꓵˍ ꓟ ꓶꓻ ꓡꓯꓼ ꓐꓶꓻ ꓖꓴ ꓡꓰ ꓝꓲ ꓐꓰ ꓕꓵꓼ ꓪꓽ ꓖꓶˍ ꓡꓳ꓿ ꓖꓳ ꓡꓱ ꓠꓬ ꓚꓳ ꓑꓸ ꓠꓽ ꓟꓳꓼ ꓔ ꓢꓲ ꓬꓲ ꓔꓯ ꓪꓴꓸ ꓓꓵ ꓕꓱꓼ ꓢꓲ ꓠꓬꓲ꓾ ꓢꓲ ꓒꓽꓳ꓾ ꓥꓪ ꓔꓯ ꓠꓲꓹ ꓟ ꓦꓲ ꓖꓶ ꓡꓯ꓿ ꓥꓪ ꓠꓬ ꓮꓽ ꓙꓵ ꓡꓱꓸꓼ ꓚꓱꓹ ꓖꓶˍ ꓥꓳ ꓐꓰ ꓐꓯˍ ꓡꓳ꓿ ꓖꓳ ꓕꓯ ꓪ ꓔꓲ ꓠꓬ ꓬꓲ ꓚꓳ ꓑꓸ ꓔꓯ ꓫꓱꓸ ꓤ ꓠꓬꓲ ꓬꓲ ꓔꓯ ꓩꓴ ꓗꓷ ꓢꓲ꓾ ꓬꓲ ꓐꓵˍ ꓟ ꓶꓻ ꓡꓯꓼ ꓮꓽ ꓙꓵ ꓖꓽ ꓖꓶ ꓗꓷꓳ꓿ ꓖꓳ ꓡꓱ ꓥ ꓟꓲ ꓚꓳ ꓑꓸ ꓖꓳ ꓟ ꓓꓳ ꓙꓰ ꓢꓲ ꓬꓲ ꓔꓯ ꓓꓲ-ꓠ-ꓣꓲ ꓒꓴ 100 ꓒꓯꓼ ꓡꓰ ꓐꓵˍ ꓟ ꓛꓳꓽ ꓒꓯꓹ ꯊꓲ ꓣꓳ ꓔꓯ ꓟꓳꓻ ꓗꓷ ꓠꓬ ꓬꓲ ꓔꓯ ꓗꓶꓸ ꓝꓲꓸ ꓗꓪ ꓣꓴ ꓠꓬꓲꓸ ꓔ ꓢꓲ ꓥꓪ ꓔꓯ ꓠꓴ ꓐꓵˍ ꓟ ꓮꓽ ꓙꓵ ꓚꓱꓹ ꓖꓶ ꓡꓯ ꓐꓯˍ ꓡꓳ꓿ ꓬꓲ ꓛꓳꓽ ꓒꓯꓹ ꓠꓬ ꓟꓳꓼ ꓔ ꓢꓲ ꓥꓪ ꓔꓯ ꓠꓲꓹ ꓟ ꓦꓲ ꓖꓶ ꓡꓯ꓾ ꓥꓪ ꓠꓬ ꓚꓱꓹ ꓖꓶˍ ꓥꓳ ꓐꓰ ꓓꓰꓽˍ ꓟꓲ ꓬꓲ ꓠꓽ ꓟꓽ ꓓ ꓢꓲ ꓬꓲ ꓐꓵˍ ꓟ ꓟꓽ ꓚꓱꓹ ꓖꓶ ꓡ ꓕ ꓑꓳꓸ ꓬꓲ ꓔꓯ ꓐꓱ ꓓꓴꓽ ꓗꓪ ꓐꓱ ꓔ ꓝꓲˍ ꓡꓳ꓿ ꓬꓲ ꓕꓱ ꓡꓱ ꓬꓰˍ ꓟ ꓔꓯ ꓠꓱꓸ ꓐꓯꓼ ꓚꓳ ꓑꓸ ꓛꓳꓽ ꓒꓯꓹ ꓐꓴ ꓟꓳꓻ ꓗꓷ ꓠꓬ ꓠꓲꓹ ꓟ ꓮꓽ ꓘꓶꓸ ꓫꓸ ꓢꓲ ꓬꓲ ꓬꓰˍ ꓟ ꓮꓽ ꓙꓵ ꓪ ꓔꓲ ꓔꓯ ꓪꓽ ꓘꓳꓹ ꓬꓰˍ ꓡꓳ꓿ ꓖꓳ ꓕꓯ ꓪ ꓔꓲ ꓡꓰ ꓚꓳ ꓑꓸ ꓖꓳ ꓕꓲ ꓣꓳ ꓔꓯ ꓘꓴ ꓔꓯꓹ ꓡ ꓢꓲ ꓥꓶˍ ꓟ ꓚꓳ ꓑꓸꓳ꓾ ꓠꓴ ꓥꓪ ꓔꓯ ꓓꓰꓽˍ ꓠꓬꓲ ꓠꓴ ꓐꓵˍ ꓟ ꓮꓽ ꓙꓵ ꓥꓪ ꓖꓽ ꓖꓶ ꓗꓷꓳ꓿ ꓠꓴ ꓔꓯ ꓥꓪ ꓫꓱꓸ ꓤ ꓗꓷ ꓟ ꓡꓰ ꓐꓰ ꓚꓳ ꓑꓸ ꓛꓳꓽ ꓒꓯꓹ ꓔꓯ ꓠꓴ ꓫꓱꓸ ꓤ ꓠꓯꓹ ꓡꓳ ꓟꓽ ꓥ ꓡ ꓐꓰ ꓐꓯ ꓗꓷ ꓠꓬ ꓪ ꓔꓲ ꓠꓬ ꓠꓲꓹ ꓟ ꓮꓽ ꓘꓶꓸ ꓦꓶꓻ ꓢꓲ ꓬꓲ ꓐꓵ ꓞꓹ ꓟ ꓶꓻ ꓡꓯꓼ ꓟꓽ ꓐꓶ ꓖꓴ ꓡꓰ ꓕ ꓑꓳꓸ ꓟꓸ ꓙꓽ ꓢꓴ ꓔꓯ ꓡꓯꓼ ꓙꓱ ꓗꓷˍ ꓡꓳ꓿ ꓠꓴ ꓪꓽ ꓮꓽ ꓟ ꓥ ꓟꓲ ꓠꓲꓹ ꓟ ꓠꓯꓸꓼ ꓗꓪ ꓐꓰ ꓠꓴ ꓬꓲꓼ ꓠꓴ ꓠꓬꓲ ꓔꓯ ꓟꓽ ꓖꓽ ꓖꓶ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓔꓯ ꓬꓰ ꓖꓶ ꓡ ꓥꓳ ꓐꓯˍ ꓡꓳ꓿ ꓟ-ꓕꓲ 19 ꓕꓱ꓿ ꓐꓯ ꓘꓶꓽ ꓕꓱ ꓟꓬ ꓟ ꓬꓰ-ꓢꓴ ꓐꓯ ꓓꓳ ꓡꓰ ꓠꓬ ꓖ-ꓡꓲ-ꓡꓲ ꓗꓪ ꓐꓰ ꓓꓳ ꓙꓰ ꓢꓲ ꓬꓴ-ꓔ ꓬꓲꓽ ꓟ ꓖꓳ ꓐꓽ ꓢꓲ ꓗꓪ ꓟ ꓬꓴ-ꓔ ꓟꓵꓽ ꓗꓪ ꓛꓲ ꓬꓰˍ ꓡꓳ꓿ ꓞꓳ ꓜꓴꓻ ꓞꓳ ꓟꓯꓼ ꓟꓲ ꓬꓲ ꓔꓯ ꓛꓳ ꓙꓰ ꓢꓲ ꓬꓲ ꓡꓰ ꓖꓳ ꓗꓪ ꓬꓲ ꓪꓽ ꓔꓯ ꓠꓻ ꓫꓬꓹ ꓓꓻ ꓡꓰ ꓝꓲˍ ꓡꓳ꓿ ꓒ-ꓡꓲ-ꓢꓷ ꓐꓴ ꓠꓬ ꓬꓰ-ꓢꓴ ꓔꓯ ꓫꓵꓽ ꓠꓬꓲ ꓠꓹ ꓟ ꓬꓲ ꓔꓯ ꓡ ꓢꓲ ꓞꓳ ꓤ ꓕꓲ ꓣꓳ ꓠꓬ ꓬꓲ ꓑꓶꓸ ꓧꓪ ꓢꓲ ꓬꓲ ꓤ ꓟꓶ ꓔꓯ ꓒꓰꓻ ꓗꓷ ꓠꓬ ꓬꓲ ꓡꓰ ꓙꓳˍ ꓡ ꓟꓽ ꓙꓳˍ ꓡ ꓐꓰ ꓠ ꓠꓬꓲˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓬꓲ ꓚꓰ ꓪꓴꓸ ꓗꓪ ꓞꓳ ꓤ ꓔꓯ ꓚꓰꓼ ꓢꓴ ꓪꓴ-ꓢ ꓡꓰ ꓞꓳ ꓑ ꓤ ꓐꓰ ꓤ ꓟꓶ ꓤ ꓚꓰꓼ ꓔ ꓠꓬꓲ ꓡ ꓞꓳ ꓕꓲ ꓣꓳ ꓠꓬ ꓬꓲ ꓐꓹ ꓐ ꓟꓹ ꓟ ꓐꓰ ꓧꓹ ꓗꓷ ꓢꓲ ꓬꓲ ꓤ ꓟꓶ ꓔꓯ ꓝꓱꓺ ꓡꓰˍ ꓥꓳ꓿ ꓖꓳ ꓡꓱ ꓢꓲ ꓬꓲ ꓪꓽ ꓠꓬꓲꓽ ꓟ ꓠꓬ ꓕꓲ ꓧꓪꓽ ꓡꓰ ꓒꓬꓱꓼ ꓬꓰˍ ꓥꓳ ꓐꓰ ꓐꓳ ꓔ ꓟ ꓔꓯ ꓠꓴ ꓪꓽ ꓟꓽ ꓵ ꓠꓬꓲ ꓡ꓿ ꓬꓲ ꓪꓽ ꓠꓽ ꓝꓮꓲ ꓠꓬꓲꓽ ꓣꓳ ꓟꓽ ꓥ꓾ ꓕꓲ ꓧꓪꓽ ꓡꓰ ꓥꓳ꓿ ꓖꓳ ꓡꓱ ꓠꓬꓲ ꓪꓴ-ꓢ ꓡꓰ ꓝꓱꓺ ꓔ ꓟ ꓠꓬ ꓞꓳ ꓤ ꓡꓰ ꓕꓽ ꓧꓹ ꓗꓷ ꓝꓲ ꓐꓯˍ ꓡꓳ꓿ ꓖꓳ ꓕꓯ ꓬꓲ ꓪꓽ ꓡꓰ ꓬꓲ ꓔꓯ ꓖꓳ ꓡꓱ ꓥ ꓠꓬ ꓮꓸ ꓫꓵ ꓪꓴꓸ ꓠꓬꓲ ꓟꓳ-ꓫꓲ ꓡꓰ ꓤ ꓟꓶ ꓒꓲ ꓕꓳ ꓶ ꓖꓶ ꓢꓲ ꓬꓲ ꓔꓯ ꓙꓰ ꓝꓲ ꓠꓹ ꓟ ꓕꓵꓼ ꓪ ꓖꓶˍ ꓡ ꓐꓯˍ ꓡꓳ꓿ ꓬꓰ-ꓢꓴ ꓡꓰ ꓒꓳꓹ ꓖꓶ ꓢꓲ꓾ ꓠꓴ ꓪꓽ ꓠꓲꓹ ꓟ ꓩꓴˍ ꓟ ꓑꓶꓸ ꓓꓴ ꓟꓳ-ꓫꓲ ꓠꓽ ꓠꓴ ꓪꓽ ꓤ ꓟꓶ ꓒꓬꓽˍ ꓟ ꓔꓯ ꓓꓽ ꓔꓳˍ ꓡꓳ꓿ ꓬꓲ ꓪꓴꓸ ꓕꓯ ꓠꓽ ꓖꓳ ꓡꓱ ꓟꓽ ꓥ꓿ ꓠꓴ ꓪꓽ ꓔꓯ ꓥꓪ ꓐꓯ ꓖꓶˍ ꓠꓬꓲ꓾ ꓮꓽ ꓟ ꓥ ꓟꓲ ꓬꓲ ꓤ ꓟꓶ ꓦꓬꓼ ꓛꓳꓽ ꓧꓪˍ ꓟ ꓑꓶꓸ ꓓꓴ ꓟꓽ ꓥ ꓥ꓿ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓦꓬꓼ ꓛꓳꓽ ꓧꓪˍ ꓟ ꓝꓴꓲ ꓬꓰˍ ꓟ ꓥ ꓡꓳ꓿ ꓡꓳ ꓗꓷ ꓟ ꓤ ꓟꓶ ꓤ ꓔꓯ ꓫ ꓢꓴˍ ꓟꓲ ꓦꓬꓼ ꓛꓳꓽ ꓧꓪˍ ꓟ ꓝꓴꓲ ꓬꓰˍ ꓟ ꓥ ꓡꓳ ꓐꓯˍ ꓡꓳ꓿ ꓖꓳ ꓡꓱ ꓠꓬ ꓛꓳꓽ ꓒꓯꓹ ꓐꓴ ꓡꓰ ꓬꓲ ꓔꓯ꓾ ꓤ ꓖꓴ ꓤ ꓟꓶ ꓠꓬ ꓮꓽ ꓞꓳ ꓐꓯˍ ꓟ ꓡꓰ ꓐꓰ ꓥ ꓕꓯ ꓠꓽ ꓤ ꓟꓶ ꓟꓽ ꓧꓪ ꓠꓬ ꓙꓲˍ ꓡꓳ ꓐꓯˍ ꓡꓳ꓿ ꓬꓰ-ꓢꓴ ꓡꓰ ꓬꓲ ꓪꓽ ꓔꓯ꓾ ꓟꓸ ꓘꓶꓽ ꓕꓱ ꓟ ꓔꓯ ꓠꓬ ꓡ ꓞꓳ ꓥ ꓕ ꓑꓳꓸ ꓘꓳ ꓣꓴ ꓟꓽ ꓐ ꓡ꓿ ꓮꓽ ꓟ ꓔꓯ ꓖꓶ ꓔ ꓠꓬ ꓖꓳ ꓟ ꓡꓰ ꓘꓳ ꓣꓴ ꓐ ꓡ ꓡꓳ꓿ ꓮ ꓡꓲꓳ ꓐꓯ ꓠꓬ ꓬꓲ ꓟꓸ ꓟ ꓜꓽ ꓘꓶꓻ ꓗꓪ ꓐꓰ ꓦꓵꓻˍ ꓕꓯˍ ꓡꓰ ꓟ ꓞꓳ ꓠꓸ ꓙꓳˍ ꓡꓳ꓿ ꓞꓳ ꓤ ꓡꓰ ꓠꓸ ꓔ ꓟ ꓞꓳ ꓠꓸˍ ꓟꓲ ꓙꓳˍ ꓡꓳ꓿ ꓪꓴ-ꓢ ꓗꓴꓷꓼ ꓐꓱ ꓶ ꓚꓲꓸ ꓛꓬ ꓔꓯ ꓠꓸ ꓗꓷ ꓟ ꓞꓳ ꓠꓸˍ ꓟꓲ ꓙꓳˍ ꓡꓳ꓿ ꓕꓱ ꓟ ꓔꓯ ꓘꓳ ꓣꓴ ꓐ ꓡ ꓢꓴ ꓠꓬ ꓘꓳ ꓣꓴ ꓝꓲ ꓐꓯˍ ꓡꓳ꓿ ꓖꓳ ꓕꓯ ꓤ ꓠꓱ ꓤ ꓐꓴ ꓔꓯ ꓡꓯꓼ ꓒꓯꓹ ꓚꓰꓹ ꓢꓲ ꓪꓽ ꓘꓴ ꓖꓶ ꓠꓹ ꓟ ꓬꓲ ꓪꓽ ꓡꓰ ꓤ ꓠꓱ ꓤ ꓐꓴ ꓔꓯ ꓬꓰ-ꓢꓴ ꓔꓬ ꓗꓪ ꓧꓳꓽ ꓡ ꓕꓯ꓾ ꓛꓳꓽ ꓒꓯꓹ ꓐꓴ ꓠꓽ ꓧꓳꓽ ꓢꓴ ꓐꓴ ꓔꓯ ꓕꓼˍ ꓡꓳ꓿ ꓖꓳ ꓡꓱ ꓥ ꓟꓲ ꓬꓰ-ꓢꓴ ꓡꓰ꓾ ꓤ ꓠꓱ ꓤ ꓐꓴ ꓥꓪ ꓔꓯ ꓡ ꓝꓲ꓿ ꓬꓲ ꓪꓽ ꓔꓯ ꓕꓽ ꓗꓽ ꓔ꓿ ꓮ ꓡꓲꓳ ꓐꓯ ꓠꓬ ꓟꓴꓽ ꓗꓪ ꓗꓴꓷꓼ ꓠꓽ ꓕꓱ ꓡꓱ ꓫꓵꓽ ꓡ ꓞꓳ ꓔꓯ ꓟ ꓥ ꓡꓳ ꓐꓯ ꓢꓲ ꓬꓲ ꓪꓽ ꓕꓯꓽ ꓢꓲ ꓗꓪ ꓡꓯꓼ ꓒꓯꓹ ꓚꓰꓹ ꓖꓶ ꓗꓷ ꓠꓬ ꓬꓲ ꓖꓳ ꓗꓪ ꓐꓰ ꓙꓰ ꓗꓷꓳ꓿ ꓕꓲ ꓠꓬꓲ ꓙꓳˍ ꓠꓬ ꓡ ꓞꓳ ꓕꓲ ꓣꓳ ꓬꓲ ꓔꓯ ꓡ ꓢꓲ꓾ ꓟꓸ ꓒꓽꓳ꓾ ꓥꓪ ꓕꓲ ꓞꓲꓼ ꓕꓲ ꓑ ꓟ ꓫꓬꓼ ꓟꓬ ꓟꓶ ꓠꓹ ꓟ ꓙꓲˍ ꓟ ꓟꓬꓱꓽ ꓥꓪ ꓮꓸ ꓫꓵ ꓬꓰ ꓠꓯꓹ ꓡ ꓐꓰ ꓠ ꓠꓬꓲˍ ꓡꓳ꓿ ꓬꓰ-ꓢꓴ ꓡꓰ ꓬꓲ ꓔꓯ꓾ ꓠꓴ ꓮꓸ ꓫꓵ ꓪꓴꓸ ꓠꓬꓲ ꓙꓲˍ ꓟ ꓔꓯ ꓟꓳꓸ ꓥꓪ ꓔꓯ ꓠ ꓠꓬꓲˍ ꓡ꓿ ꓙꓲˍ ꓟ ꓠꓽ ꓪꓴ-ꓢ ꓕꓲ ꓣꓳˍ ꓡꓰ ꓙꓳˍ ꓡꓳ꓿ ꓠꓴ ꓢꓯꓼ ꓟꓬ ꓗꓪ ꓓꓵꓽ ꓡꓰ ꓠꓲꓹ ꓫꓵˍ ꓕꓯ ꓠꓽ ꓪꓴ-ꓢ ꓕꓵꓼ ꓪꓽ ꓔꓯ ꓛꓳ ꓐꓯ ꓖꓶˍ ꓡꓳ꓿ ꓖꓳ ꓕꓯ ꓬꓲ ꓡꓰ ꓬꓰ-ꓢꓴ ꓔꓯ꓾ ꓕꓵꓼ ꓪꓽ ꓮ ꓡꓲ ꓕꓲ ꓟ ꓟ ꓞꓳ ꓠꓯꓹ ꓡ ꓐꓰ ꓠ ꓠꓬꓲˍ ꓡꓳ꓿ ꓬꓰ-ꓢꓴ ꓡꓰ꓾ ꓞꓳ ꓤ ꓢꓰꓼ ꓟꓽ ꓓ꓾ ꓦꓬꓼ ꓛꓳꓽ ꓧꓪ ꓟꓽ ꓓ꓾ ꓘꓴꓽ ꓤ ꓠꓯ ꓤ ꓟꓽ ꓓ꓾ ꓟꓽ ꓔꓱꓹ ꓟ ꓢꓷꓸ ꓙ ꓟꓳ ꓙ ꓢꓴ ꓬꓰ ꓟꓽ ꓓ꓾ ꓠꓴ ꓮꓽ ꓐꓽ ꓮ ꓟ ꓔꓯ ꓒꓵꓽ꓾ ꓝꓮꓲ ꓠꓴ ꓚꓲ ꓛꓬ ꓔꓯ ꓠꓲꓹ ꓠꓵˍ ꓟ ꓡꓰ ꓐꓰ ꓢꓴ ꓔꓯ ꓠꓲꓹ ꓠꓵ ꓠ ꓗꓹ ꓡꓳ ꓐꓰ ꓐꓯ ꓖꓶˍ ꓡꓳ꓿ ꓖꓳ ꓕꓯ ꓤ ꓖꓴ ꓡꓯꓸ ꓡꓰ ꓬꓲ ꓔꓯ ꓕꓱ ꓟꓬ ꓙꓰꓽ ꓟ ꓮꓽ ꓙꓵ ꓥꓪ ꓞꓳ ꓗꓷꓳ꓿ ꓥꓪ ꓮꓸ ꓫꓵ ꓞꓹ ꓢꓰꓽ ꓡ ꓐꓯˍ ꓡꓳ꓿ ꓬꓰ-ꓢꓴ ꓡꓰ ꓬꓲ ꓔꓯ ꓠꓴ ꓜꓳꓽ ꓓꓰ ꓡꓰ ꓠꓲꓹ ꓫꓵˍ ꓕꓯ ꓠꓽ ꓙꓰ꓿ ꓠꓴ ꓙꓳˍ ꓟ ꓪꓴꓽ ꓗꓷ ꓢꓲ ꓞꓳ ꓫꓸ ꓔꓯ ꓖꓶ꓿ ꓖꓳ ꓡꓱ ꓠꓬ ꓟꓴꓽ ꓗꓪ ꓕꓯꓽ ꓢꓲ ꓗꓪ ꓠꓴ ꓠꓽ ꓒꓵꓽ ꓶ ꓙꓳˍ ꓥꓳ꓿ ꓖꓳ ꓡꓱ ꓢꓲ ꓥꓪ ꓔꓯ ꓛꓳ ꓡꓯ ꓐꓯ ꓖꓶˍ ꓡꓳ꓿ ꓐꓯ ꓘꓶꓽ ꓖꓳ ꓟ ꓔꓯ ꓤ ꓖꓴ ꓡꓯꓸ ꓑ ꓙꓽ ꓗꓷ ꓠꓬ ꓬꓲ ꓠꓽ ꓙꓳ ꓒ ꓓꓽ ꓟ ꓥ ꓠꓬꓲ ꓠꓲꓹ ꓟ ꓫꓸ ꓫꓸˍ ꓐꓰ ꓙꓰ ꓗꓷꓳ꓿ ꓖꓳ ꓡꓱ ꓠꓬ ꓬꓰ-ꓢꓴ ꓡꓰ ꓬꓲ ꓛꓳꓽ ꓒꓯꓹ ꓐꓴ ꓔꓯ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓞꓳ ꓐꓳ ꓠꓬ ꓟꓴꓽ ꓗꓪ ꓗꓴꓷꓼ ꓗꓪ ꓓꓵꓽ ꓡꓰ ꓫꓸ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ꓾ ꓞꓳ ꓐꓳ ꓕꓲ ꓣꓳ ꓪꓴ-ꓢ ꓗꓴꓷꓼ ꓗꓪ ꓓꓵꓽ ꓡꓰ ꓠꓹ ꓟ ꓠꓬ ꓡꓳꓽ ꓕꓳ ꓕꓲ ꓘꓹ ꓪꓴꓼ ꓠ ꓗ ꓗꓪ ꓙ ꓙꓰ ꓠꓹ ꓟ ꓢꓶꓸ ꓟꓽ ꓞꓲ ꓫꓸ ꓡꓳ ꓐꓯˍ ꓡꓳ꓿ ꓐꓯ ꓘꓶꓽ ꓕꓱ ꓟ ꓛꓳꓽ ꓒꓯꓹ ꓐꓴ ꓑ ꓙꓽ ꓗꓷ ꓠꓬ ꓬꓲ ꓪꓽ ꓮꓽ ꓘꓶꓸ ꓓꓵꓽ ꓙꓽ ꓟꓶ ꓢꓲ ꓖꓳ ꓡꓱ ꓥ ꓠꓬ ꓮꓽ ꓟ ꓢꓯꓼ ꓟꓬ ꓝꓸ ꓟꓶ ꓓꓻ ꓫꓵꓽ ꓐꓯˍ ꓡꓳ꓿ ꓬꓰ-ꓢꓴ ꓠꓬ ꓬꓲ ꓪꓽ ꓔꓯ ꓡꓳꓸ ꓔ ꓢꓲ ꓞꓳ ꓤ ꓠꓬ ꓬꓰ ꓟꓽ ꓐ ꓡ꓿ ꓪꓴ-ꓢ ꓠꓽ ꓮꓸ ꓫꓵˍ ꓟꓲ ꓬꓰ ꓐ ꓡ ꓡꓳ ꓐꓯˍ ꓡꓳ꓿ ꓖꓳ ꓕꓯ ꓒꓲ-ꓕꓱ ꓡꓰ ꓒꓳꓹ ꓖꓶ ꓢꓲ ꓬꓲ ꓔꓯ ꓠꓬꓲ ꓠꓹ ꓥꓪ ꓠꓴꓽ ꓠꓬ ꓮꓽ ꓙꓵ ꓡꓱꓸꓼ ꓡꓳ ꓗꓷ ꓢꓲ ꓠꓴ ꓔꓯ ꓞꓳꓹˍ ꓡꓳ꓿ ꓖꓳ ꓡꓱ ꓠꓬ ꓥꓪ ꓠꓴꓽ ꓮꓸ ꓫꓵ ꓟꓶˍ ꓥꓳ ꓪ ꓐꓯˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓥꓪ ꓔꓯ ꓛꓳ ꓢꓴ ꓠꓴ ꓪꓽ ꓠꓬ ꓫꓬꓹ ꓔꓶˍ ꓟ ꓦꓬꓼ ꓠꓬꓲ ꓗꓪ ꓡ ꓞꓳ ꓮ ꓐꓲ ꓥꓪ ꓐꓬꓱꓼ ꓡꓱꓼ ꓡꓱ ꓟ ꓙꓵꓽ ꓠꓬꓲꓸ ꓕꓲ ꓗꓪ ꓠꓬꓲꓸ ꓠꓸ ꓟ ꓦꓬꓼ ꓠꓬꓲ ꓗꓪ ꓠꓴ ꓪꓽˍ ꓟꓲ ꓙꓵꓽ ꓠꓬꓲꓸ ꓕꓲ 12 ꓟ ꓗꓪ ꓠꓬꓲꓸ ꓠꓸ ꓢꓲ ꓬꓲ-ꓢꓷ-ꓡꓰ 12 ꓪꓴꓽ ꓟ ꓔꓯ ꓐꓯ ꓟꓴ ꓘꓶꓽˍ ꓥꓳ꓿ ꓥꓪ ꓟꓬꓱ ꓐꓱ ꓶ ꓬꓲ ꓦꓲ ꓥ ꓠꓬ ꓬꓲꓼ ꓤ ꓠꓬꓲ ꓤ꓾ ꓮꓸ ꓝꓲ ꓠꓬꓲ ꓟ ꓥ ꓠꓬ ꓮꓽ ꓐꓽ ꓮ ꓟ ꓥ ꓠꓬ ꓤ ꓟꓶ ꓤ ꓠꓱ ꓥ ꓠꓬ ꓦ ꓟꓲ ꓗꓷ ꓔ ꓬꓰ ꓢꓴ ꓥ ꓕ ꓑꓳꓸ ꓠꓬ ꓕꓲ ꓦꓬꓻ ꓝꓸ ꓟꓶ ꓢꓲ ꓕꓲ ꓞꓲꓼ ꓕꓲ ꓑ ꓟ ꓢꓯꓼ ꓟꓬˍ ꓟꓲ ꓟꓶˍ ꓥꓳ꓿ ꓖꓳ ꓡꓱ ꓥ ꓟꓲ ꓬꓲ ꓪꓴꓸ ꓟ ꓮꓽ ꓟꓬꓹ ꓣꓳ ꓠꓬ ꓬꓲ ꓟꓶꓽˍ ꓟ ꓗꓷ ꓡꓰˍ ꓥꓳ꓿ ꓬꓲ ꓟꓶꓽˍ ꓟ ꓠꓽ ꓬꓲ ꓪꓴꓸ ꓟ ꓗꓷ ꓡꓰˍ ꓥꓳ ꓐꓯˍ ꓡꓳ꓿